ꓧꓪ ꓧꓪ ꓕꓱ ꓕꓲ ꓙꓵꓹ ꓡꓲꓽ ꓒꓬꓼ ꓐꓰ ꓫꓸ ꓕꓱˍ ꓟ ꓙꓵꓽ ꓗꓪ ꓠꓬ ꓢꓳ-ꓫꓬ-ꓔꓲ-ꓚꓲ ꓐꓯˍ ꓟ ꓘꓴ ꓜꓲ ꓞꓳ ꓡꓰ ꓟꓸ ꓖꓶ ꓡ ꓟ ꓞꓳ ꓙꓳ ꓢꓯꓸ ꓔꓬ ꓚꓱꓹ ꓠꓯꓸꓼ ꓗꓪ ꓚꓳ ꓡꓲꓽ ꓒꓲꓼ ꓚꓱꓹ ꓔꓯ ꓟꓳꓸ ꓢꓲ ꓒꓽ ꓬꓰ-ꓢꓴ ꓡꓰ ꓟꓸ ꓖꓶ ꓡ ꓟ ꓚꓱꓹ ꓔꓯ ꓝꓸ ꓢꓷꓸ ꓐꓯ ꓟꓸ ꓖꓶ ꓔꓴ ꓥꓳ꓿ ꓢꓲ ꓒꓽ ꓬꓰ-ꓢꓴ ꓡꓰ ꓟꓸ ꓖꓶ ꓡ ꓟ ꓠꓯꓸꓼ ꓗꓪ ꓠꓵꓻ ꓠꓲꓹ ꓣꓳ ꓚꓬꓹ ꓟ ꓣꓳꓽ ꓠꓲꓹ ꓟ ꓠꓬ ꓢꓲꓽ ꓢꓲꓽ ꓫꓬꓻ ꓫꓬ ꓗꓷ ꓡꓰ ꓠꓬꓲ ꓔ ꓟ ꓣꓳꓽ ꓪꓴ-ꓢ ꓙꓵꓽ ꓗ ꓔꓯ ꓮꓽ ꓟꓬꓹ ꓛꓳꓸ ꓥ ꓟꓲ ꓠꓲꓹ ꓟ ꓟꓽ ꓙꓲ ꓠꓲꓹ ꓟ ꓗꓪ ꓐꓰ ꓥꓳꓽ ꓡꓰˍ ꓠꓬ ꓮꓸ ꓫꓵ ꓙꓰ ꓖꓴ ꓟꓽ ꓙꓳ ꓐꓰ ꓢꓲ ꓒꓽ ꓬꓰ-ꓢꓴ ꓡꓰ ꓟꓸ ꓖꓶ ꓡ ꓟ ꓥ ꓪ꓿ ꓔꓱꓹ ꓔꓲ ꓫꓵꓽ ꓠꓽ ꓥ ꓟꓲ ꓞꓳ ꓤ ꓢꓯꓼ ꓟꓬ ꓠꓬ ꓠꓽ ꓦꓬꓼ ꓠꓬꓲ ꓓꓯꓽ ꓢꓲ ꓟꓬꓽ ꓠꓬꓲ ꓣꓳ ꓚꓬꓹ ꓟ ꓚꓱꓹ ꓔꓯ ꓢꓲ ꓒꓽ ꓬꓰ-ꓢꓴ ꓡꓰ ꓟꓸ ꓖꓶ ꓡ ꓡꓳ꓿ ꓣꓳ ꓕꓲ ꓧꓪꓸ ꓧꓪ ꓠꓽ ꓦꓬꓼ ꓠꓬꓲ ꓔꓯ ꓮꓽ ꓘꓶꓸ ꓒꓵꓽˍ ꓟ ꓕꓱ ꓡꓱ ꓙꓳˍ ꓡꓳ꓿ ꓕꓱ ꓡꓱ ꓮꓽ ꓘꓶꓸ ꓒꓵꓽ ꓢꓲ ꓠꓬꓲ ꓢꓳ ꓔꓯ ꓙ ꓣꓳꓽˍ ꓟ ꓠꓲꓹ ꓟ ꓟꓽ ꓙꓳ꓾ ꓢꓳ ꓔꓯ ꓬꓲꓻ ꓙ ꓔ ꓙˍ ꓟ ꓠꓲꓹ ꓟ ꓟꓽ ꓙꓳˍ ꓠꓬ ꓖꓳ ꓟ ꓠꓬ ꓞꓳ ꓤ ꓢꓯꓼ ꓟꓬ ꓓꓰꓽ ꓢꓲ ꓠꓴ ꓠꓬ ꓠꓽ ꓦꓬꓼ ꓠꓬꓲ ꓔꓯ ꓢꓲ ꓒꓽ ꓦꓬꓼ ꓠꓬꓲ ꓔꓯ ꓟꓬꓽ ꓠꓬꓲ ꓒꓵꓽˍ ꓟ ꓗꓷ ꓡꓰ ꓓꓴ ꓟ ꓥ ꓪ꓿ ꓖꓳ ꓡꓱ ꓥ ꓟꓲ ꓢꓲ ꓒꓽ ꓬꓰ-ꓢꓴ ꓡꓰ ꓟꓸ ꓖꓶ ꓡ ꓟ ꓠꓬ ꓢꓲ ꓒꓽ ꓦꓬꓼ ꓠꓬꓲ ꓓꓰꓽ ꓢꓲ ꓞꓳ ꓤ ꓢꓯꓼ ꓟꓬ ꓠꓬ ꓟꓬꓽ ꓠꓬꓲ ꓒꓵꓽˍ ꓟ ꓚꓱꓹ ꓔꓯ ꓟꓸ ꓖꓶ ꓡ ꓟ ꓥ ꓪ꓿ ꓟ-ꓘꓳ ꓕꓶ 3 ꓕꓱ 1 ꓝꓲꓸ ꓗꓪ ꓐꓰ 3 ꓝꓲꓸ ꓗꓪ ꓢꓲ ꓒꓽ ꓬꓰ-ꓢꓴ ꓠꓬ ꓡꓯꓼ ꓒꓯꓹ ꓓꓰꓽ ꓐ ꓫꓵꓻ ꓢꓴ ꓔꓯ ꓠꓻ ꓫꓬꓹ ꓒꓬꓽ ꓫꓬꓹ ꓖꓶˍ ꓟ꓿ ꓕꓱ ꓡꓱ ꓠꓻ ꓫꓬꓹ ꓒꓬꓽ ꓫꓬꓹ ꓖꓶˍ ꓟ ꓠꓬ ꓢꓲ ꓒꓽ ꓦꓬꓼ ꓠꓬꓲ ꓗꓪ ꓟꓬꓱꓽ ꓬꓰ ꓟꓽ ꓓ ꓟ ꓔꓯ ꓢꓲ ꓒꓽ ꓬꓰ-ꓢꓴ ꓬꓰˍ ꓟ ꓥ ꓪ꓿ ꓖꓳ ꓕꓯ ꓒ-ꓡꓲ-ꓢꓷ ꓐꓴ ꓠꓬ ꓢꓲ ꓒꓽ ꓬꓰ-ꓢꓴ ꓔꓯ ꓝꓴꓲ ꓧꓪˍ ꓡꓳ꓿ ꓖꓳ ꓕꓯ ꓢꓲ ꓒꓽ ꓬꓰ-ꓢꓴ ꓡꓰ ꓬꓲ ꓪꓽ ꓔꓯ ꓠ ꓠꓬꓲˍ ꓟ ꓠꓬ ꓫꓵꓽ ꓠꓬꓲ ꓗꓪ ꓙꓲˍ ꓟ ꓟꓬꓱꓽ ꓬꓰ ꓠꓬꓲ ꓔ ꓡ ꓟꓽ ꓥ ꓠꓬ ꓐꓬꓰ ꓡꓰˍ ꓟ ꓟꓬꓱꓽ ꓬꓰ ꓠꓬꓲ ꓔ ꓡ ꓢꓯꓼ ꓟꓬ ꓔꓯ ꓚꓱꓹ ꓠꓹ ꓟ ꓥ ꓡ ꓢꓰꓼ ꓠꓹ ꓟ ꓥ ꓡ ꓐꓰ ꓢꓲ ꓒꓽ ꓬꓰ-ꓢꓴ ꓡꓰ ꓕꓱ ꓡꓰ ꓠ ꓠꓬꓲˍ ꓟ ꓥ ꓪ꓿ ꓐꓯ ꓟꓴ ꓢꓴˍ ꓟ ꓠꓬ ꓕꓱ ꓟ ꓫꓵꓽ ꓠꓬꓲ ꓠꓬ ꓢꓯꓼ ꓟꓬ ꓔꓯ ꓚꓱꓹ ꓠꓹ ꓟ ꓐꓰ ꓥ ꓡꓳ꓿ ꓙꓲ ꓠꓲꓹ ꓠꓯꓸꓼ ꓗꓪ ꓢꓲ ꓒꓽ ꓦꓬꓼ ꓠꓬꓲ ꓐꓯˍ ꓟ ꓠꓬ ꓠꓵꓻ ꓠꓲꓹ ꓠꓯꓸꓼ ꓗꓪ ꓐꓰ ꓓꓳ ꓡ ꓟ ꓥ ꓪ꓿ ꓢꓲ ꓒꓽ ꓦꓬꓼ ꓠꓬꓲ ꓗꓪ ꓠꓵꓻ ꓠꓲꓹ ꓔꓯ ꓢꓲ ꓟꓳꓸ ꓙꓲˍ ꓟ ꓔꓯ ꓣꓳꓽ ꓠꓬ ꓟꓸ ꓖꓶ ꓠ ꓗꓹ ꓡꓳ꓿ ꓕꓱ ꓟ ꓔꓯ ꓣꓳꓽ ꓢꓳ ꓠ ꓗꓹ ꓡꓳ꓿ ꓟ-ꓕꓲ ꓕꓶ 5 ꓕꓱ 17 ꓝꓲꓸ ꓗꓪ ꓢꓲ ꓒꓽ ꓬꓰ-ꓢꓴ ꓡꓰ ꓢꓲꓽ ꓫꓬ ꓕꓶꓽ ꓑꓪ ꓐꓳ ꓔ ꓟ ꓛꓳ ꓚꓱꓹ ꓥ ꓔ ꓑꓳꓸ ꓔꓯ ꓐꓬ ꓡꓰ ꓝꓲ ꓠꓹ ꓠꓹ ꓟ ꓒꓬꓹ ꓗꓷ ꓠꓹ ꓟ ꓐꓱ ꓶ ꓬꓲ ꓡ ꓟ ꓟꓽ ꓥ꓿ ꓬꓲ ꓠꓬ ꓕꓱ ꓟ ꓔꓯ ꓐꓲ ꓜꓲꓼ ꓡꓰ ꓠꓹ ꓟ ꓐꓱ ꓶ ꓡ ꓟ ꓥ ꓡꓳ ꓐꓰ ꓕꓱ ꓡꓱ ꓐꓯˍ ꓡꓳ꓿ ꓙꓲ ꓠꓲꓹ ꓮꓽ ꓘꓶꓸ ꓛꓳ ꓫꓸ ꓔ ꓟ ꓙꓲ ꓠꓲꓹ ꓚꓱꓹ ꓓꓯ ꓛꓳ ꓠꓬꓽ ꓢꓲ ꓠꓬꓲ ꓢꓲ ꓒꓽ ꓦꓬꓼ ꓠꓬꓲ ꓚꓱꓹ ꓓꓯ ꓟꓳꓸ ꓖꓳꓼ ꓧꓶꓸ ꓡꓰ ꓠꓹ ꓟꓽ ꓙꓳ ꓠ ꓛꓳ ꓔꓬ ꓟ ꓠꓬ ꓞꓳ ꓙꓳ ꓢꓯꓸ ꓔꓬ ꓟ ꓚꓱꓹ ꓢꓳ ꓤ ꓡꓯꓽ ꓧꓪ ꓡꓯꓽ ꓧꓳ ꓠꓬꓲ ꓔ ꓟ ꓚꓱꓹ ꓗꓪ ꓠꓵꓻ ꓠꓲꓹ ꓟꓽ ꓙꓳ ꓡꓰˍ ꓟ ꓒꓬꓱꓼ ꓡ ꓝꓲ ꓐ ꓡ ꓡꓳ꓿ ꓖꓳ ꓡꓱ ꓠꓬꓲ ꓢꓲ ꓒꓽ ꓬꓰ-ꓢꓴ ꓠꓬ ꓕꓱ ꓡꓱ ꓠꓵꓻ ꓠꓲꓹ ꓟꓽ ꓙꓳ ꓡꓰ ꓝꓲˍ ꓟ ꓫꓱꓸ ꓤˍ ꓟ ꓟꓽ ꓙꓳ ꓡꓰ ꓝꓲˍ ꓟ ꓕꓱ ꓟ ꓔꓯ ꓫꓬꓹ ꓑꓱ ꓠ ꓗꓹ ꓡꓳ ꓐꓯ ꓠꓲꓹ ꓫꓵˍ ꓟ ꓥ ꓪ꓿ ꓢꓲ ꓒꓽ ꓬꓰ-ꓢꓴ ꓠꓬ ꓬꓲ-ꓢꓷ-ꓡꓰ ꓡ ꓞꓳ ꓒꓬꓱꓼ ꓡ ꓬꓴ-ꓓ ꓙꓲ ꓠꓲꓹ ꓔꓯ ꓙꓲ ꓬꓴ-ꓓ ꓡ ꓞꓳ ꓕꓲ ꓣꓳ ꓕꓱ ꓡꓱ ꓒꓬꓱꓼ ꓡ ꓟ ꓥ ꓪ꓿ ꓖꓳ ꓡꓱ ꓥ ꓟꓲ ꓬꓲ ꓠꓬ ꓙꓵꓽ ꓗ ꓛꓳ ꓚꓱꓹ ꓕꓲ ꓡꓱ ꓫꓵꓽ ꓔꓯ ꓒꓬꓹ ꓗꓷ ꓠꓹ ꓟ ꓐꓬ ꓡꓰ ꓝꓲ ꓠꓹ ꓟ ꓐꓱ ꓶ ꓡ ꓟ ꓟꓽ ꓥ꓿ ꓬꓲ ꓠꓬ ꓐꓲ ꓜꓲꓼ ꓡꓰ ꓝꓲ ꓠꓹ ꓟ ꓐꓱ ꓶ ꓥ ꓡꓳ꓿ ꓠꓬꓲꓸ ꓠꓬꓲ ꓕꓲ ꓐꓱ ꓙꓽ ꓟꓶˍ ꓟ ꓠꓬ ꓙꓲ ꓠꓲꓹ ꓔꓯ ꓘꓳ ꓣꓴ ꓗꓷ ꓠꓬ ꓣꓳꓽ ꓡꓲꓽ ꓒꓲꓼ ꓮꓽ ꓙꓵ ꓔꓯ ꓒꓬꓹ ꓗꓷ ꓠ ꓗꓹ ꓡꓳ ꓐꓰ ꓕꓱ ꓡꓱ ꓓꓵꓽ ꓙˍ ꓡꓳ꓿ ꓣꓳꓽ ꓡꓲꓽ ꓒꓲꓼ ꓮꓽ ꓙꓵ ꓠꓬ ꓠꓲꓽ ꓡꓲꓽ ꓥ ꓡꓳ ꓐꓰ ꓕꓱ ꓡꓱ ꓓꓵꓽ ꓙˍ ꓡꓳ꓿ ꓖꓳ ꓡꓱ ꓥ ꓟꓲ ꓢꓲ ꓒꓽ ꓬꓰ-ꓢꓴ ꓠꓬ ꓬꓲ-ꓢꓷ-ꓡꓰ ꓡ ꓞꓳ ꓒꓬꓱꓼ ꓡ ꓬꓴ-ꓓ ꓙꓲ ꓠꓲꓹ ꓔꓯ ꓘꓳ ꓣꓴ ꓢꓷ ꓢꓯꓸ ꓔꓬ ꓟ ꓥ ꓪ꓿ ꓬꓲ ꓠꓬ ꓟꓲ ꓠꓯ ꓞꓳ ꓤ ꓕꓲ ꓣꓳ ꓒꓬꓱꓼ ꓡ ꓕꓯ ꓬꓲ-ꓢꓷ-ꓡꓰ ꓒꓬꓱꓼ ꓡ ꓟ ꓡꓰ ꓐꓰ ꓕꓲ ꓡꓰ ꓬꓲ-ꓢꓷ-ꓡꓰ ꓐꓴ ꓙꓲ ꓔꓬ ꓟ ꓬꓴ-ꓓ ꓙꓲ ꓠꓲꓹ ꓔꓯ ꓙꓲ ꓡꓳꓹ ꓬꓰ ꓢꓷ ꓕꓱ ꓟ ꓔꓯ ꓟꓽ ꓙꓲˍ ꓕꓲ ꓘꓶꓽ ꓥ ꓟꓲ ꓟꓽ ꓐꓯ꓿ ꓗꓳꓸ ꓟ ꓡꓰ ꓟꓽ ꓞꓲ ꓬꓲ ꓠꓬ ꓙꓲ-ꓢꓴ ꓢꓲ ꓤ ꓐꓴ ꓙꓲ ꓔꓬ ꓟ ꓠꓬꓲꓸ ꓠꓬꓲ ꓘꓵꓽ-ꓢꓲ-ꓔꓬ ꓐꓯˍ ꓟ ꓙꓲ ꓠꓲꓹ ꓔꓯ ꓬꓲ ꓠꓬ ꓙꓲ ꓡꓳꓹ ꓬꓰ ꓟ ꓟꓽ ꓥ꓿ ꓣꓳꓽ ꓡꓰ ꓐꓰ ꓙꓲ-ꓢꓴ ꓢꓲ ꓤ ꓐꓴ ꓙꓲ ꓠꓲꓹ ꓔꓯ ꓙꓲ ꓡꓳꓹ ꓬꓰ ꓟ ꓟꓽ ꓥ꓿ ꓙꓲ-ꓢꓴ ꓢꓲ ꓤ ꓙꓲ ꓠꓲꓹ ꓔꓯ ꓙꓲ ꓢꓲ ꓡꓯꓼ ꓐꓳ ꓔꓶꓸ ꓓꓴ ꓓꓯꓽ ꓢꓲ ꓗꓪ ꓕꓯꓼ ꓔꓶꓸ ꓫꓵꓽˍ ꓟ ꓟꓽ ꓥ꓿ ꓬꓲ ꓠꓬ ꓬꓴ-ꓓ ꓙꓲ ꓠꓲꓹ ꓔꓯ ꓙꓲ ꓢꓲ ꓡꓯꓼ ꓐꓳ ꓔꓶꓸ ꓓꓴ ꓓꓯꓽ ꓢꓲ ꓗꓪ ꓕꓯꓼ ꓔꓶꓸ ꓫꓵꓽˍ ꓟ ꓥ ꓡꓳ꓿ ꓖꓳ ꓟ ꓪꓴꓸ ꓠꓬꓲ ꓠꓲ ꓬꓲ ꓠꓬ ꓡꓲꓽ ꓒꓲꓼ ꓔꓯ ꓒꓵꓽ ꓛꓳ ꓚꓱꓹ ꓔꓯ ꓛꓳˍ ꓟ ꓥ ꓪ꓿ ꓖꓳ ꓟ ꓪꓴꓸ ꓠꓬꓲ ꓠꓲ ꓣꓳꓽ ꓥ ꓟꓲ ꓐꓯ ꓥꓳ ꓐꓯ ꓠꓬ ꓢꓲ ꓒꓽ ꓬꓰ-ꓢꓴ ꓠꓬ ꓬꓲ-ꓢꓷ-ꓡꓰ ꓡ ꓞꓳ ꓕꓲ ꓣꓳ ꓟꓽ ꓒꓬꓱꓼ ꓡꓲ ꓢꓴ ꓒꓽ ꓕꓲ ꓣꓳ ꓒꓬꓱꓼ ꓡ ꓠꓬ ꓬꓲ ꓠꓬ ꓡꓲ ꓢꓴ ꓕꓲ ꓣꓳˍ ꓡꓰ ꓐꓰ ꓬꓰ ꓡ ꓓꓴ ꓥꓳ꓿ ꓡꓲ ꓢꓴ ꓕꓲ ꓣꓳˍ ꓡꓰ ꓐꓰ ꓬꓲ ꓠꓬ ꓙꓲ ꓡ ꓓꓴ ꓥꓳ꓿ ꓖꓳ ꓡꓱ ꓢꓲ ꓠꓬꓲ ꓡꓲ ꓢꓴ ꓙꓲ ꓡꓳꓹ ꓬꓰ ꓟ ꓙꓲ ꓠꓲꓹ ꓔꓯ ꓬꓲ ꓠꓬ ꓟꓽ ꓒꓬꓹ ꓗꓷ ꓗꓷ ꓪꓴ-ꓢ ꓔꓯ ꓢꓲ ꓠꓲ ꓡꓲ ꓢꓴ ꓙꓲ ꓠꓲꓹ ꓠꓯꓸꓼ ꓗꓪ ꓗꓷ ꓡ ꓓꓴ ꓥꓳ꓿ ꓖꓳ ꓟ ꓠꓬ ꓮ ꓡꓲ ꓕꓲ ꓘꓴꓸ ꓗꓪ ꓡꓳꓸ ꓟꓳˍ ꓥ ꓐꓯˍ ꓠꓬ ꓢꓲ ꓓꓴ ꓒꓳ-ꓡꓳ ꓡꓰ ꓮ-ꓕꓲ-ꓬ-ꓡꓳ ꓒꓱ ꓗꓪ ꓙꓰˍ ꓕꓯ ꓬꓲ ꓪꓽ ꓙꓲ ꓠꓲꓹ ꓔꓯ ꓟꓽ ꓒꓬꓹ ꓗꓷ ꓗꓷ ꓬꓲ ꓪꓽ ꓙꓲ ꓠꓲꓹ ꓠꓯꓸꓼ ꓗꓪ ꓮꓸ ꓫꓵˍ ꓟꓲ ꓬꓰ ꓐ ꓡ ꓢꓴ ꓚꓰꓼ ꓢꓴ ꓢꓲ ꓒꓽ ꓪꓴ-ꓢ ꓔꓯ ꓗꓷ ꓢꓲ ꓠꓬꓲ ꓝꓸ ꓢꓲ ꓬꓲ ꓪꓽ ꓡꓲꓽ ꓒꓲꓼ ꓡꓰ ꓐꓰ ꓕꓲ ꓡꓰ ꓙꓲ ꓝꓲˍ ꓟ ꓚꓱꓹ ꓔꓯ ꓣꓳꓽ ꓡꓳꓸ ꓟꓳꓻ ꓪ ꓓꓽ ꓡꓳ꓿ ꓖꓳ ꓟ ꓪꓴꓸ ꓠꓬꓲ ꓠꓲ ꓣꓳꓽ ꓙꓲ ꓠꓲꓹ ꓠꓯꓸꓼ ꓗꓪ ꓪꓴ-ꓢ ꓔꓯ ꓗꓷ ꓢꓲ ꓙꓲ ꓔꓬ ꓟ ꓠꓬ ꓣꓳ ꓔꓯ ꓟꓬꓼ ꓠꓬꓲ ꓙꓲ ꓠꓲꓹ ꓔꓯ ꓬꓲ ꓟꓸ ꓟꓲ ꓠꓯꓸ ꓡꓰ ꓝꓲˍ ꓟ ꓒꓬꓱꓼ ꓡ ꓝꓲˍ ꓟ ꓥ ꓪ꓿ ꓖꓳ ꓟ ꓪꓴꓸ ꓠꓬꓲ ꓠꓲ ꓣꓳ ꓡꓲꓽ ꓒꓲꓼ ꓣꓳ ꓙꓲ ꓠꓲꓹ ꓚꓱꓹ ꓔꓯ ꓣꓳ ꓠꓬ ꓛꓳꓽ ꓟꓽ ꓟꓵ ꓠꓬꓲ ꓟꓽ ꓟꓵˍ ꓟ ꓙꓲ ꓟꓽ ꓓ꓿ ꓕꓱ ꓟ ꓔꓯ ꓣꓳ ꓒꓵꓽ ꓢꓲ ꓠꓲ ꓕꓱ ꓟ ꓔꓯ ꓣꓳ ꓢꓲ ꓒꓽ ꓬꓰ-ꓢꓴ ꓐꓯˍ ꓟ ꓡꓰ ꓐꓰ ꓕꓲ ꓡꓰ ꓒꓬꓹ ꓗꓷ ꓠꓹ ꓟ ꓐꓱ ꓶ ꓟꓽ ꓥ꓿ ꓐꓲ ꓜꓲꓼ ꓡꓲ ꓞꓲ ꓠꓹ ꓟ ꓣꓳ ꓟꓬꓽ ꓠꓬꓲ ꓐꓶꓸ ꓠꓬꓲ ꓙꓲˍ ꓟ ꓠꓯꓸꓼ ꓗꓪ ꓛꓲ ꓡꓰ ꓠꓹ ꓟ ꓣꓳ ꓢꓯꓼ ꓕꓵꓼ ꓠꓬꓲ ꓔ ꓥ ꓐꓯˍ ꓟ ꓢꓲ ꓒꓽ ꓬꓰ-ꓢꓴ ꓡꓰ ꓕꓱ ꓡꓰ ꓟꓸ ꓖꓶ ꓡ ꓟ ꓥ ꓪ꓿ ꓖꓳ ꓟ ꓡꓰ ꓟꓽ ꓞꓲ ꓕꓱ ꓕꓲ ꓘꓳꓸ ꓗꓪ ꓣꓳ ꓢꓲ ꓒꓽ ꓬꓰ-ꓢꓴ ꓠꓬ ꓫꓵꓽ ꓠꓬꓲ ꓔꓯ ꓒꓵꓽˍ ꓟ ꓚꓱꓹ ꓔꓯ ꓟꓳꓸ ꓣꓳ ꓡꓳꓸ ꓟꓳꓻ ꓪ ꓓꓻ ꓡꓳ꓿ ꓕꓲ ꓐꓱ ꓠꓬ ꓫꓵꓽ ꓠꓬꓲ ꓛꓲ ꓡ ꓕꓯ ꓠꓬ ꓪꓰ ꓤ ꓐꓰ ꓶ ꓢꓷꓸ ꓢꓶꓽ ꓥ ꓟꓲ ꓟꓽ ꓧꓽ ꓖꓶ꓾ ꓮꓸ ꓬꓸ ꓥ ꓟꓲ ꓟꓽ ꓢꓰꓼ ꓖꓶ꓾ ꓕꓱ ꓡꓱ ꓬꓰˍ ꓟ ꓚꓱꓹ ꓔꓯ ꓟꓳꓸ ꓡꓳꓸ ꓟꓳꓻ ꓪ ꓓꓻ ꓡꓳ꓿ ꓕꓱ ꓟ ꓠꓬ ꓮꓸ ꓫꓵ ꓔꓯ ꓐꓯ ꓥ ꓐꓯ ꓠꓬ ꓢꓲ ꓒꓽ ꓬꓰ-ꓢꓴ ꓡꓰ ꓐꓯˍ ꓟ ꓓꓯꓽ ꓢꓲ ꓠꓽ ꓦꓬꓼ ꓠꓬꓲ ꓔꓯ ꓢꓯꓼ ꓟꓬ ꓓꓯꓽ ꓢꓲ ꓒꓵꓽˍ ꓟ ꓬꓰˍ ꓟ ꓚꓱꓹ ꓐꓯ ꓠꓲꓹ ꓫꓵˍ ꓟ ꓥ ꓪ꓿ ꓮ ꓡꓲꓳ ꓐꓯ ꓠꓬ ꓣꓳ ꓠꓬ ꓢꓯꓼ ꓟꓬ ꓔꓯ ꓟꓬꓽ ꓠꓬꓲ ꓒꓵꓽ ꓠꓬꓲ ꓓ ꓥ ꓢꓲ ꓒꓽ ꓬꓰ-ꓢꓴ ꓡꓰ ꓐꓯˍ ꓟ꓿ ꓕꓱ ꓟ ꓠꓬ ꓮꓸ ꓫꓵ ꓔꓯ ꓐꓯ ꓠꓲꓹ ꓫꓵˍ ꓥ ꓐꓯ ꓠꓬ ꓞꓳ ꓤ ꓮꓽ ꓟꓬꓹ ꓐꓯˍ ꓟ ꓕꓲ ꓫꓵꓽ ꓙꓳˍ ꓡꓳ꓿ ꓛꓳ ꓚꓱꓹ ꓙꓵꓽ ꓗ ꓪꓴꓸ ꓐꓲ ꓓꓰꓽ ꓘꓴꓽ ꓗꓪ ꓮ ꓕꓯꓽ ꓥ ꓟꓲ ꓡꓲꓹ ꓙꓰˍ ꓟ ꓚꓱꓹ ꓙꓳˍ ꓡꓳ ꓐꓰ ꓕꓱ ꓡꓱ ꓐꓯˍ ꓡꓳ꓿ ꓢꓲ ꓒꓽ ꓬꓰ-ꓢꓴ ꓠꓬ ꓠꓵꓻ ꓠꓲꓹ ꓠꓬ ꓟꓽ ꓓ ꓬꓳꓸ ꓚꓬ ꓐꓯˍ ꓟ ꓡꓰ ꓐꓰ ꓕꓲ ꓡꓰ ꓬꓲ ꓠꓬ ꓝꓲ ꓓꓴ ꓐꓴ ꓫꓵꓽ ꓠꓬꓲ ꓕꓯ ꓦ ꓟꓲ ꓗꓪ ꓙ ꓙꓰˍ ꓕꓯ ꓜ ꓢꓶꓽ ꓔꓯ ꓧꓳꓽ ꓢꓲ ꓠꓲ ꓜꓽˍ ꓕꓯ ꓢꓲ ꓒꓽ ꓬꓰ-ꓢꓴ ꓠꓬ ꓕꓱ ꓟ ꓔꓯ ꓕꓽ ꓬꓰ ꓟꓽ ꓐꓯ꓿ ꓬꓲ ꓠꓬ ꓜꓽ ꓝꓲˍ ꓡꓳ꓿ ꓫꓵꓽ ꓠꓬꓲ ꓕꓯ ꓬꓰ ꓟꓽ ꓓ ꓟ ꓬꓲ ꓝꓲ ꓓꓴ ꓐꓴ ꓠꓬ ꓬꓰˍ ꓡꓳ꓿ ꓖꓳ ꓟ ꓡꓰ ꓟꓽ ꓞꓲ ꓢꓲ ꓒꓽ ꓬꓰ-ꓢꓴ ꓠꓬ ꓫꓵꓽ ꓠꓬꓲ ꓕꓯ ꓬꓰ ꓟꓽ ꓓ ꓟ ꓮꓽ ꓟꓬꓸ ꓔꓯ ꓬꓰˍ ꓟ ꓚꓱꓹ ꓣꓳꓽ ꓡꓳꓸ ꓟꓳꓻ ꓪ ꓓꓻ ꓡꓳ꓿ ꓕꓱ ꓟ ꓠꓬ ꓮꓸ ꓫꓵ ꓔꓯ ꓟꓸ ꓖꓶ ꓡ ꓥ ꓐꓯ ꓠꓬ ꓥ ꓪ ꓣꓳꓽ ꓫꓵꓽ ꓠꓬꓲ ꓕꓯ ꓐꓯˍ ꓟ ꓡꓰ ꓐꓰ ꓛꓳ ꓠꓬꓲ ꓔ ꓡꓳ꓿ ꓖꓳ ꓡꓱ ꓥ ꓟꓲ ꓠꓻ ꓓꓴ ꓒꓬꓽ ꓓꓴ ꓔꓳꓹ ꓜꓳꓽ ꓡ ꓪꓰ ꓜꓽ ꓛꓲ ꓡ ꓕꓱ ꓡꓱ ꓫꓵꓽ ꓬꓲ ꓙꓲꓹ ꓛꓲ ꓡ ꓠꓬ ꓕꓱ ꓟ ꓠꓬ ꓠꓵꓻ ꓠꓲꓹ ꓔꓯ ꓬꓲ ꓓꓵ ꓛꓽ ꓢꓲ ꓠꓬꓲ ꓬꓲ ꓪꓽ ꓔꓯ ꓖꓶ ꓜꓽ ꓖꓶ ꓓꓳ ꓠꓬꓲ ꓔ ꓥ꓾ ꓧꓪ ꓜꓽ ꓧꓪ ꓓꓳ ꓠꓬꓲ ꓔ ꓥ꓾ ꓬꓲꓻ ꓙ ꓔ ꓙ ꓠꓬꓲ ꓔ ꓥ꓿ ꓠꓬꓲꓸ ꓠꓬꓲ ꓠꓽ ꓦꓬꓼ ꓠꓬꓲ ꓥ ꓪ ꓠꓴ ꓢꓲ ꓚꓳꓸ ꓛꓴ ꓓꓴ ꓟꓽ ꓙꓳ꓾ ꓠꓽ ꓦꓬꓼ ꓠꓬꓲ ꓕꓯ ꓛꓴ ꓠꓹ ꓟ ꓐꓱ ꓶ ꓠꓬ ꓠꓴ ꓧꓪ ꓓ ꓥ꓿ ꓮ ꓡꓲꓳ ꓐꓯ ꓠꓬ ꓠꓵꓻ ꓠꓲꓹ ꓑꓶꓸ ꓓꓴ ꓠꓲ ꓠꓴ ꓠꓬ ꓬꓲꓻ ꓓꓻ ꓟ ꓥ ꓪ꓿ ꓪꓰ ꓤ ꓡ ꓪ ꓢꓷꓸ ꓢꓶꓽ ꓧꓽ ꓟꓽ ꓓ꓿ ꓖꓳ ꓡꓱ ꓥ ꓟꓲ ꓪꓰ ꓤ ꓔꓯ ꓠꓵꓻ ꓠꓲꓹ ꓟꓸ ꓖꓶ ꓠꓬꓲ ꓔ ꓟ ꓪꓴꓸ ꓠꓬꓲ ꓠꓲ ꓠꓴ ꓠꓬ ꓧꓽ ꓓ ꓥ꓿ ꓠꓽ ꓦꓬꓼ ꓠꓬꓲ ꓕꓯ ꓠꓴ ꓪꓽ ꓘꓴ ꓦꓲ ꓗꓪ ꓙꓲ ꓠꓬꓲ ꓔ ꓥ꓿ ꓖꓳ ꓡꓱ ꓥ ꓟꓲ ꓠꓴ ꓠꓻ ꓔꓬ ꓟ ꓪꓴꓸ ꓠꓬꓲ ꓠꓲ ꓠꓵꓻ ꓠꓲꓹ ꓑꓶꓸ ꓓꓴ ꓠꓲ ꓠꓴ ꓠꓬ ꓪꓽ ꓘꓴ ꓦꓲ ꓗꓪ ꓙꓲ ꓟꓽ ꓛꓲ꓿ ꓢꓲ ꓒꓽ ꓬꓰ-ꓢꓴ ꓡꓰ ꓐꓯˍ ꓟ ꓠꓬ ꓠꓵꓻ ꓠꓲꓹ ꓠꓬ ꓛꓳ ꓚꓱꓹ ꓥ ꓔ ꓑꓳꓸ ꓓꓯꓽ ꓢꓲ ꓗꓪ ꓟꓽ ꓓ ꓪꓴꓽ ꓖꓴ ꓡꓰˍ ꓟ ꓥ ꓡꓳ ꓐꓰ ꓐꓯˍ ꓟ ꓪꓴꓸ ꓠꓬꓲ ꓠꓲ ꓕꓱ ꓟ ꓠꓬ ꓓꓽ ꓪꓯꓹ ꓡꓳ ꓐꓯˍ ꓟ ꓪꓴ-ꓢ ꓛꓳ ꓚꓱꓹ ꓔꓯ ꓬꓸ ꓖꓶ ꓐ ꓡ ꓟ ꓠꓬ ꓠꓵꓻ ꓠꓲꓹ ꓑꓶꓸ ꓓꓴ ꓠꓲ ꓥ ꓡꓳ ꓐꓯˍ ꓟ ꓔꓯ ꓥ ꓟꓲ ꓕꓱ ꓕꓲ ꓘꓴ ꓗꓪ ꓕꓱ ꓟ ꓠꓬ ꓡꓲꓽ ꓒꓲꓼ ꓗꓪ ꓟ ꓒꓳꓹ ꓡꓶꓸ ꓠꓬꓲ ꓔ ꓟ ꓕꓲ ꓫꓵꓽ ꓢꓲ ꓒꓽ ꓬꓰ-ꓢꓴ ꓡꓰ ꓕꓱ ꓡꓱ ꓐꓯˍ ꓟ ꓛꓳ ꓚꓱꓹ ꓔꓯ ꓒꓳꓹ ꓡꓶꓸ ꓓ ꓟ ꓕꓲ ꓫꓵꓽ ꓢꓲ ꓒꓽ ꓬꓰ-ꓢꓴ ꓡꓰ ꓟꓸ ꓖꓶ ꓡ ꓟ ꓥ ꓪ꓿ ꓟꓸ ꓟꓲ ꓔꓯ ꓕꓱ ꓕꓲ ꓘꓴꓸ ꓗꓪ ꓠꓽ ꓢꓲ ꓓꓴ ꓥꓳ꓿